ꓮꓽ ꓢꓲ ꓔꓯ ꓧꓪ ꓧꓪ ꓠꓬꓲꓸ ꓠꓬꓲ ꓥ ꓟꓲ ꓣꓳ ꓡꓲ ꓢꓴ ꓓꓳ ꓫꓴ ꓐꓯ ꓒꓬꓱ ꓔꓶ ꓡꓲ ꓢꓴ ꓜꓶ The Lisu Times Studio ꓟꓽ ꓟ ꓗꓪ ꓚꓬꓴ ꓡꓯꓼ ꓫꓵ ꓒꓬꓱ ꓔꓯ ꓟ ꓫꓵ ꓪꓴꓸ ꓔꓯ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓴ ꓔꓯ ꓠ ꓡꓳꓸ ꓓꓴ ꓬꓲ ꓡꓯ꓿ ꓠꓬꓲꓸ ꓠꓬꓲ ꓓꓳ ꓫꓴ ꓬꓲ ꓪꓴꓸ ꓓꓰꓽ ꓟ ꓗꓪ ꓠꓽ ꓠꓲ ꓟꓯꓼ ꓗꓳ ꓢꓲ ꓢ ꓡ ꓙꓵ ꓟꓬꓳ ꓡ ꓔꓯ UWSP ꓜꓲ ꓡꓯꓽ ꓘꓳ ꓟ ꓓꓳ ꓚ ꓟꓸ ꓖꓶ ꓩꓴ ꓡ ꓥꓳ꓿ ꓠꓬꓲꓸ ꓠꓬꓲ 2022 ꓘꓳ 5 ꓦ ꓟ 30 ꓠꓬꓲ ꓕꓽ ꓟꓯꓼ ꓗꓳ ꓢꓲ ꓢ ꓡ ꓙꓵ ꓟꓬꓳ ꓡ ꓔꓯ UWSP ꓪꓽ ꓟꓯꓼ ꓔꓳꓹ ꓙ ꓢ ꓡ ꓙꓵ ꓡꓳꓼ ꓬꓰ ꓗꓴ ꓧꓳꓹ ꓟ ꓟ ꓜꓴ ꓜꓲ ꓡꓯꓽ ꓘꓳ ꓓꓴ ꓥꓳ꓿ ꓗꓳ ꓗꓸ ꓟ ꓗꓪ ꓟꓯꓼ ꓜꓲ ꓟꓬꓳ ꓡ ꓔꓯ ꓜꓲ ꓡ ꓟ ꓠꓽ ꓠꓲ 20 ꓠꓬꓲ ꓐꓰ 22 ꓠꓬꓲ ꓟ ꓘꓴꓽ ꓗꓪ RCSS ꓜꓴ ꓕꓲ ꓟꓽ ꓟ ꓞꓲ 23 ꓐꓰ 25 ꓠꓬꓲ ꓟ ꓘꓴꓽ ꓗꓪ ꓠꓽ ꓠꓲ NMSP ꓜꓴ ꓕꓲ ꓟꓽ ꓟ ꓞꓲ 26 ꓠꓬꓲ ꓗꓪ ꓠꓽ ꓠꓲ KNU ꓥ ꓠꓬꓲ KNA PC ꓜꓴ ꓠꓬꓲꓸ ꓠꓬꓲ ꓠꓽ ꓠꓲ UWSP ꓜꓴ ꓪꓴ ꓜꓲ ꓡꓯꓽ ꓘꓳ ꓡ ꓟ ꓥ ꓡꓳ꓿ UWSP ꓐꓯ ꓟ ꓕꓱ ꓕꓲ ꓜꓴ ꓠꓽ ꓠꓲ NCA ꓗꓪ ꓡꓯꓼ ꓓꓴ ꓟꓽ ꓢ ꓔ ꓥ ꓟꓲ ꓟꓬ ꓟ ꓟꓯꓼ ꓔ ꓔꓲ ꓡ ꓛꓴ ꓟꓽ ꓐꓶ ꓡꓯꓽ ꓘꓳ ꓓꓴ 30 ꓘꓳꓼ ꓛꓲ ꓙꓳ ꓟ ꓑꓳ ꓔꓯ ꓟꓯꓼ ꓜꓴ ꓕꓲ ꓜꓴ ꓥ ꓪ꓿ ꓝꓮꓲ ꓓꓵꓽ ꓟꓽ ꓟ ꓞꓲ ꓓꓳ ꓫꓵ ꓠꓽ ꓠꓲ ꓠꓯ-ꓑ ꓙꓱ ꓦꓲ ꓔ-ꓣ ꓮꓯꓸ ꓞꓰꓻ ꓡꓰ ꓟ ꓧꓪ ꓟꓳ ꓡꓰ ꓐꓰ ꓐꓯ ꓟ ꓓꓳ ꓚ ꓟꓸ ꓖꓶ ꓩꓴ ꓡ ꓥꓳ꓿ ꓡ ꓞꓳ 22 ꓣꓳ ꓜꓶꓽ ꓔ ꓟ ꓠꓯ-ꓑ ꓙꓱ ꓦꓲ ꓔꓲ ꓢꓶ ꓥꓳ ꓠꓯ꓾ ꓠꓯ-ꓑ ꓐꓯ ꓓꓴ ꓕꓲ ꓟ ꓓꓯ ꓠꓲ ꓠꓲ ꓠꓯ-ꓑꓳ ꓖꓶ ꓐꓯ ꓐꓷ ꓥꓳ ꓠꓯ꓾ ꓮ ꓟꓲ ꓓ 2022 ꓘꓳ 5 ꓦ ꓟ 29 ꓠꓬꓲ ꓕꓽ ꓞꓰꓻ ꓢꓲ ꓠꓬꓲ ꓠꓬꓲꓸ ꓠꓬꓲ ꓫꓵꓻ ꓟꓳ ꓠꓽ ꓠꓲ 14 ꓣꓳ ꓕꓱ ꓡꓱ ꓧꓪ ꓟꓳ ꓐꓰ ꓔ-ꓣ ꓮꓯꓸ ꓩ-ꓡꓯꓸ ꓙꓵꓽ ꓪ ꓙꓳ ꓢꓴ ꓐꓴ ꓡꓰ ꓐꓯ ꓩꓴ ꓡ ꓡꓳ꓿ ꓮꓽ ꓙꓵ ꓦꓲ ꓕꓲ ꓕꓲ ꓢꓲ ꓠꓽ ꓠꓲ ꓑꓳ-ꓘ-ꓣ ꓪꓽ ꓚꓲ ꓠꓽ ꓖꓴ ꓓꓰ ꓘꓹ ꓗꓪ ꓚꓳ ꓠꓬꓲ ꓙꓳ ꓢꓳ ꓡꓳ ꓒꓱ ꓕꓲ ꓕꓲ ꓟ ꓟ ꓗꓪ ꓫꓵꓻ ꓩꓴ ꓡ ꓟ ꓥ ꓢꓲ ꓠꓬꓲ ꓙꓱ ꓦꓲ ꓠꓽ ꓔꓶ ꓟ ꓗꓪ ꓟꓽ ꓛꓬ ꓢꓲ ꓕꓽ ꓕꓱ ꓡꓱ ꓞꓰꓻ ꓬꓰ ꓟ ꓥ ꓪ꓿ ꓙꓱ ꓦꓲ ꓕꓲ ꓕꓲ ꓢꓲ ꓠꓽ ꓠꓲ ꓕꓴꓲ ꓮꓳ-ꓔꓷ ꓚꓳ ꓪꓴꓽ ꓡꓰ ꓚꓳ ꓟ ꓕꓲ ꓫꓵꓽ ꓟ ꓥ ꓢꓲ ꓠꓬꓲ ꓙꓱ ꓦꓲ ꓟꓲꓽ ꓬꓰ ꓢꓴ ꓢ ꓣꓳ ꓙꓱ ꓦꓲ ꓜꓶꓽ ꓢꓴ 19 ꓣꓳ ꓮꓽ ꓙꓵ ꓕꓽ ꓠꓽ ꓠꓲ 22 ꓣꓳ ꓜꓶꓽ ꓔ ꓟ ꓥ ꓪ꓿ ꓙꓱ ꓦꓲ ꓞꓰꓻ ꓡꓰ ꓟ ꓖꓳ ꓕꓲ ꓟꓵꓽ ꓗꓪ ꓠꓽ ꓠꓲ ꓟꓶꓽ ꓦ ꓜꓯꓼ ꓠꓲ ꓟꓲꓽ ꓦꓲ ꓙꓰ ꓠꓲ ꓔ ꓟ ꓑꓶꓸ ꓓꓴ ꓮꓽ ꓘꓶꓸ ꓧꓪ ꓫꓸ ꓡꓰ ꓟ ꓥ ꓢꓲ ꓠꓬꓲ ꓮ ꓟꓶ ꓞꓰꓻ ꓧꓶꓽ ꓔ ꓟ ꓟꓵꓽ ꓖꓳ ꓕꓲ ꓟ ꓟ ꓗꓪ ꓠꓽ ꓠꓲ ꓡꓯꓼ ꓫꓵ ꓧꓪ ꓣꓳ ꓔꓬ ꓡꓳ ꓐꓰ ꓐꓯ ꓡꓳ꓿ ꓙꓱ ꓦꓲ ꓖꓳ ꓕꓲ ꓟ ꓗꓪ ꓜꓶꓽ ꓬꓲ ꓢꓲ ꓠꓬꓲ ꓫꓵꓻ ꓢꓴ ꓐꓴ ꓬꓲ ꓕꓲ ꓠꓱ ꓐꓴ ꓫꓵꓻ ꓤ ꓪꓴꓻ ꓤ ꓐꓴ ꓠꓽ ꓠꓲ ꓠꓲꓹ ꓥꓳ ꓟꓬ ꓥꓳ ꓔꓬ ꓡꓳ꓿ ꓓꓳ ꓫꓵ ꓕꓱ ꓟ ꓠꓲ ꓟꓽ ꓞꓲ NUG ꓗꓴꓷꓼ ꓙꓵꓽ ꓜꓴ ꓢ ꓡ ꓙꓵ ꓓꓳ ꓪ ꓡ ꓫꓵ ꓡ ꓥ ꓟꓲ PDF ꓟꓯꓼ ꓐꓴ ꓔꓯ ꓢꓯꓼ ꓖꓶ ꓔꓬ ꓟ ꓓꓳ ꓚ ꓟꓸ ꓖꓶ ꓩꓴ ꓡ ꓥꓳ꓿ NUG ꓗꓴꓷꓼ ꓙꓵꓽ ꓜꓴ ꓢ ꓡ ꓙꓵ ꓓꓳ ꓪ ꓡ ꓫꓵ ꓡ ꓠꓬꓲ PDF ꓟꓯꓼ ꓐꓴ ꓔꓬ ꓟ ꓗꓪ ꓙꓰ ꓚꓱꓹ ꓢꓲ ꓠꓬꓲ ꓢꓯꓼ ꓖꓶ ꓙꓰ ꓟ ꓓꓳ ꓓꓳ ꓡ ꓡꓳ꓿ ꓖꓳ ꓟ ꓑꓶꓸ ꓓꓴ ꓖꓳ ꓗꓪ ꓔꓬ ꓟ PDF ꓟꓯꓼ ꓐꓴ ꓢꓷꓸ ꓠꓲꓹ ꓫꓵ ꓟ ꓠꓸ ꓠꓬꓲ ꓘꓶꓽ ꓮꓽ ꓙꓵ ꓔꓯ ꓒꓳꓹ ꓖꓶ ꓢꓲ ꓠꓬꓲ ꓣꓱꓽ ꓬꓰ ꓟ ꓶꓻ ꓤ ꓶꓻ ꓟꓲ ꓥ ꓟꓲ ꓖꓶ ꓗꓷꓳ ꓐꓰ ꓐꓯ ꓡꓳ꓿ ꓓꓳ ꓫꓵ ꓬꓲ ꓟꓶ ꓕꓲ ꓟ ꓗꓪ ꓠꓽ ꓠꓲ ꓕꓯ ꓗꓴꓷꓼ ꓗꓪ NUG ꓐꓴ ꓔꓯ ꓙꓵꓻ ꓗꓪ ꓔꓳꓹ ꓟ ꓙꓵꓽ ꓗ ꓔꓯ ꓔꓳꓹ ꓔꓬ ꓟ ꓓꓳ ꓚ ꓟꓸ ꓖꓶ ꓩꓴ ꓡ ꓥꓳ꓿ ꓕꓯ ꓗꓴꓷꓼ ꓗꓪ ꓠꓽ ꓠꓲ NGO ꓔꓯ ꓟꓳꓸ ꓙꓵꓽ ꓗ ꓬꓲ ꓫꓵꓽ ꓫꓬꓹ ꓔ ꓟ ꓔꓯ ꓪꓽ ꓟꓽ ꓓ ꓐꓰ ꓐꓯ ꓢꓲ ꓠꓬꓲ ꓕꓯ ꓗꓴꓷꓼ ꓐꓯ ꓗꓴꓷꓼ ꓡꓳ ꓒꓱ ꓕꓱ ꓕꓲ ꓟ ꓗꓪ ꓠꓬꓲꓸ ꓠꓬꓲꓸ 2022 ꓘꓳꓼ 5 ꓦ ꓟ 30 ꓠꓬꓲ ꓕꓽ NGO ꓜꓴ 60 ꓜꓴ ꓗꓪ ꓐꓰ ꓡ ꓞꓳ 100 ꓣꓳ ꓟꓽ ꓞꓲ ꓡꓰ ꓒꓳꓹ ꓔꓳꓹ ꓔꓳ ꓗꓷꓳ꓿ NGO ꓐꓯ ꓓꓴ ꓕꓱ ꓕꓲ ꓟ ꓟ ꓠꓽ ꓠꓲ ꓙꓵꓽ ꓢꓴ ꓟꓽ ꓥꓳ ꓫꓵꓽ꓾ ꓮꓽ ꓓꓵꓹ ꓬꓯꓼ ꓟꓽ ꓥꓳ ꓫꓵꓽ꓾ ꓥ ꓠꓬ ꓶꓻ ꓡꓯꓼ ꓟꓽ ꓬꓲ ꓫꓵꓽ꓿ ꓕꓱ ꓟ ꓠꓽ ꓠꓲ ꓬꓲꓻ ꓙ ꓔꓳꓹ ꓙ ꓜꓴ ꓕꓲ ꓜꓴ ꓥ ꓢꓲ ꓠꓬꓲ ꓪꓴꓸ ꓟ ꓠꓯꓸ ꓔꓯ ꓠꓲ NGO ꓐꓯ ꓥꓳ꓿ ꓖꓳ ꓟ ꓑꓶꓸ ꓓꓴ ꓕꓯ ꓟꓯꓼ ꓠꓲ NGO ꓔꓯ ꓙꓵꓽ ꓗꓪ ꓡ ꓔꓳꓹ ꓟ ꓙꓵꓽ ꓗ ꓬꓲ ꓫꓵꓽ ꓔꓯ ꓪꓽ ꓟꓽ ꓓ ꓐꓰ ꓐꓯ ꓔꓬ ꓟ ꓥ ꓪ꓿ ꓙꓵꓽ ꓗ ꓬꓲ ꓫꓵꓽ ꓗꓪ ꓠꓽ ꓠꓲ ꓮ ꓡꓲ ꓔꓶ ꓡ ꓪ ꓐꓯ ꓔꓯ ꓠꓲ NGO ꓮ ꓡꓲ ꓕꓲ ꓜꓴ ꓥ ꓟꓲ ꓬꓲ ꓪꓽ ꓒꓴ ꓮ ꓡꓲ ꓕꓲ ꓚꓱꓹ ꓗꓪ ꓮ ꓟꓬ ꓛꓲ ꓣꓱꓽ ꓟ ꓗꓴꓷꓼ ꓜꓴ ꓔꓯ ꓬꓲ ꓚꓰ ꓬꓲ ꓠꓬꓴ ꓕꓱ ꓡꓰ ꓢꓪꓽ ꓟꓸ ꓠ ꓗꓹ ꓥ ꓐꓰ ꓐꓯ ꓔꓬ ꓟ ꓥ ꓪ꓿ ꓗꓴꓷꓼ ꓢꓲ ꓡꓲ ꓡ ꓚꓱꓹ ꓗꓴꓷꓼ ꓔꓯ ꓡꓳꓸ ꓙ ꓚꓱꓹ ꓐꓱ ꓶ ꓡꓰ ꓕꓱ ꓡꓱ ꓬꓰ ꓠ ꓗꓹ ꓡꓳ ꓐꓰ ꓟꓯꓼ ꓙꓵꓽ ꓢꓴ ꓐꓴ ꓡꓰ ꓐꓯ ꓟ ꓥ ꓪ꓿ ꓙꓵꓽ ꓗ ꓕꓱ ꓟ ꓔꓯ ꓔꓶ ꓓꓳ ꓡ ꓕꓽ ꓠꓽ ꓠꓲ ꓕꓯ ꓗꓴꓷꓼ ꓗꓪ ꓙꓳ ꓟ NGO ꓮꓽ ꓟꓬꓹ ꓠꓽ ꓠꓲ ꓟꓲꓽ ꓬꓰ ꓗꓸ ꓟꓽ ꓘꓳꓽ ꓡꓰ ꓟ ꓕꓱ ꓡꓱ ꓮꓽ ꓟꓬꓹ ꓙꓳ ꓡ ꓥꓳ ꓐꓰ ꓙꓽ ꓫꓸ ꓔꓬ ꓡꓳ꓿ ꓥ ꓪ ꓠꓬꓲꓸ ꓠꓬꓲ ꓓꓳ ꓫꓵꓽ ꓩꓴ ꓟꓸ ꓖꓶ ꓟ ꓠꓽ ꓠꓲ ꓕꓱ ꓟ ꓗꓪ ꓛꓲ ꓓꓰꓽ ꓥ ꓢꓴ ꓪ꓿ ꓡ ꓠꓹ ꓟ ꓗꓪ ꓡꓯꓼ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪꓸ ꓧꓪ ꓔꓬ ꓝꓮꓲ ꓡꓳ ꓜꓲ ꓡꓯ꓿